ꓮꓽ ꓫꓵ ꓢꓶ ꓧꓪ ꓧꓪ ꓠꓬꓲꓸ ꓠꓬꓲ ꓢꓲ ꓫꓬ ꓕꓳ ꓶ ꓠꓽ ꓟ ꓞꓲ ꓠꓬ ꓡꓴꓽ ꓘꓹ ꓕꓳ ꓶ 24 ꓕꓱ 13 ꓝꓲ ꓗꓪ ꓐꓰ 35 ꓝꓲ ꓗꓪ ꓛꓲ ꓥ ꓡꓳ꓿ ꓠꓬꓲꓸ ꓠꓬꓲ ꓟ ꓢꓲ ꓫꓬ ꓕꓳ ꓶ ꓝꓲ ꓗꓪ ꓐꓰ ꓮꓸ ꓫꓵ ꓔꓯ ꓟꓲ ꓬꓲꓻ ꓐ ꓡ ꓟ ꓪꓴ-ꓢ ꓮꓽ ꓙꓵ ꓓꓲ ꓢ ꓪꓴꓽ ꓟ ꓪꓴ-ꓢ ꓠꓬ ꓡꓯꓼ ꓐꓳ ꓔꓶꓸ ꓔꓶ ꓗꓪ ꓫꓵꓻ ꓗꓷ ꓐꓰ ꓢꓲ ꓓꓴ ꓐꓴ ꓓꓴ ꓙ ꓟ ꓥꓳ꓿ ꓥꓳ ꓡꓳꓸ ꓓꓴ ꓟꓴ-ꓢꓲ ꓠꓻ ꓦꓰꓼ ꓠꓬꓲꓸ ꓠꓯꓼ ꓗꓪ ꓬꓲ ꓪꓽ ꓗꓪ ꓟ ꓠꓬꓲ ꓣꓳ ꓠꓬ ꓙꓱ-ꓣꓴ-ꓢ-ꓡꓱ ꓗꓪ ꓐꓰ ꓬꓲ ꓟ ꓪꓴ-ꓢ ꓟꓬꓱ ꓔ ꓟ ꓘꓹ ꓕꓲ ꓘꓹ ꓗꓪ ꓙꓰ ꓔꓬ ꓥꓳ꓿ ꓕꓱ ꓡꓱ ꓥꓳ ꓡꓳꓸ ꓓꓴ ꓟꓶ ꓡꓰ ꓟ ꓔꓯ ꓬꓲ ꓪꓽ ꓝꓮꓲ ꓒꓳꓹ ꓔꓴ ꓟꓽ ꓘꓪ ꓟ ꓥꓳ꓿ ꓠꓲꓹ ꓟ ꓫꓸ ꓔ ꓟ ꓘꓳ ꓣꓴ ꓟꓽ ꓐ ꓡ ꓟ ꓬꓲ ꓪꓽ ꓠꓲꓹ ꓟ ꓘꓴ ꓗꓪ ꓕꓱ ꓡꓱ ꓓꓴ ꓙ ꓟꓶ ꓓꓴ ꓒ ꓐꓲ ꓥ ꓡꓳ꓿ ꓬꓲ ꓪꓽ ꓓꓴ ꓙ ꓟꓶ ꓟ ꓬꓲ ꓪꓽ ꓙꓲ ꓦ ꓟ ꓬꓰ-ꓢꓴ ꓔꓯ ꓬꓲ ꓪꓽ ꓠꓬ ꓮꓽ ꓘꓶꓸ ꓥꓳ ꓡꓳꓸ ꓔꓬ ꓟ ꓐꓴ ꓓꓴ ꓫꓸ ꓫꓸ ꓟꓶ ꓟꓶ ꓐꓰ ꓕꓱ ꓡꓱ ꓟꓲ ꓠꓯ ꓔꓯ ꓙꓲ ꓙ ꓡ ꓥꓳ ꓐꓰ ꓟꓽ ꓓꓴ ꓙ ꓟ ꓥꓳ꓿ ꓝꓲ ꓓꓴ ꓠꓬꓲ ꓣꓳ ꓡꓰ ꓐꓰ ꓣꓳ ꓥ ꓟꓲ ꓠꓲꓹ ꓟ ꓫꓸ ꓓꓴ ꓥꓳ ꓡꓳꓸ ꓓꓴ ꓟꓽ ꓙꓳ ꓟ ꓙꓲ ꓕꓱ ꓡꓱ ꓥ ꓟꓲ ꓔꓳ ꓜꓳ ꓡ ꓐꓴ ꓥꓳ꓿ ꓖꓳ ꓡꓱ ꓥ ꓟꓲ ꓬꓰ-ꓢꓴ ꓠꓬ ꓠꓲꓹ ꓟ ꓐꓬ ꓡꓰ ꓢꓴ ꓫꓸ ꓔꓬ ꓢꓴ ꓐꓴ ꓐꓰ ꓕꓲ ꓪꓽ ꓙ ꓫꓱ ꓟ ꓥꓳ꓿ ꓥꓳ ꓡꓳꓸ ꓓꓴ ꓖꓶ ꓠꓹ ꓟ ꓮ ꓕꓯ ꓥ ꓟꓲ ꓣꓳ ꓐꓰ ꓕꓲ ꓪꓽ ꓔꓬ ꓟ ꓔꓯ ꓣꓳ ꓠꓲꓹ ꓟ ꓘꓴ ꓗꓪ ꓓꓴ ꓙ ꓠꓹ ꓔ ꓟ ꓥꓳ꓿